ꓙ ꓖꓴ ꓗꓪ ꓡꓯ ꓖꓶ ꓔꓬ꓿ ꓫꓬꓹ ꓙꓰ ꓗꓹ ꓡꓰ ꓥ꓾ ꓫꓬꓹ ꓙꓰ ꓔꓯ ꓔꓲ ꓐꓴ ꓥ꓿ ꓕꓱ ꓢ ꓬꓰ ꓡꓰ ꓦꓳ ꓡ ꓔꓬ ꓟ ꓘꓰꓼ ꓪꓴꓽ ꓬꓰ ꓖꓴ ꓥ꓿ ꓮ ꓟꓽ ꓔꓳ ꓠꓬ ꓮ ꓔꓯ ꓐꓯ ꓟ ꓑ ꓦ ꓠꓽ ꓥ꓿ ꓬꓲ ꓧꓪ ꓐꓽ ꓡꓯ ꓠꓬ ꓦ ꓒꓬꓹ ꓗꓸ ꓗꓸ ꓟ ꓠꓲ ꓐꓳ ꓩꓴ ꓩꓴ ꓟ ꓠꓲ ꓡꓳ ꓠꓽ ꓥ꓿ ꓮ ꓠꓽ ꓗꓳ ꓔꓳ ꓓꓰ ꓟ ꓗꓴ ꓓꓰ ꓡ ꓥ꓿ ꓬꓲ ꓧꓪ ꓐꓽ ꓙ ꓦꓲ ꓟꓴ ꓐꓳ ꓬꓲ ꓪꓽ ꓙ ꓐꓴ ꓟ ꓝꓲ ꓩꓴ ꓥ ꓮ ꓟ ꓢꓲ ꓙꓰ ꓧꓹ ꓙ ꓖꓰ꓿ ꓑ ꓑ ꓡ ꓙ ꓟ ꓬꓲ ꓟꓳ ꓐꓯ ꓥ ꓡ ꓘꓴ ꓒ ꓧꓪ ꓙ ꓫꓵ ꓐꓯ ꓓꓳ ꓥ꓿ ꓕꓳ ꓟ ꓬꓰ ꓢꓴ ꓔꓯ ꓫꓬꓹ ꓪ ꓓꓳ ꓟ ꓥ꓿ꓮ ꓕꓲ ꓐꓯ ꓗꓪ ꓮ ꓙ ꓗꓪ ꓘꓰ ꓗꓴ ꓡꓰ ꓐꓯ ꓬꓲ ꓫꓬ ꓑꓴ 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 ꓐꓯ ꓗꓪ ꓫꓬ ꓝꓲ ꓦ ꓟ ꓥ꓿ ꓤ ꓠꓱ ꓕꓳ ꓪ ꓟꓴ ꓡꓰ ꓐꓯ ꓤ ꓠꓱ ꓕꓳ ꓫꓵꓽ ꓤ ꓪ ꓗꓪ ꓬꓰ ꓠꓬ꓿ ꓬꓲ ꓐꓯ ꓠꓬ ꓬꓲ ꓕꓴ ꓗꓹ ꓟꓬ ꓗꓪ ꓠꓹ ꓕꓽ ꓑꓲ ꓩꓴ ꓗꓪ ꓦ ꓔꓷꓹ ꓟ ꓪꓽ ꓡꓱ ꓕꓲ ꓠꓬꓲ ꓢ ꓗꓲ ꓧꓶ ꓔꓷꓹ ꓩꓴ ꓡ ꓗꓪ ꓦ ꓬꓰ ꓠꓬ ꓥ꓿ ꓗꓪ ꓮ ꓐꓲ ꓗꓲ ꓡꓰ ꓟꓳ ꓠ ꓔꓷꓹ ꓦ ꓬꓰ꓿ ꓠꓬꓲ ꓟꓽ ꓐꓳ ꓐꓳ ꓦ ꓡ ꓙꓬ ꓡ ꓡ ꓟ ꓘꓴ ꓗꓷ ꓟ ꓖꓶ ꓬꓰ ꓡꓰ ꓟꓽ ꓗꓹ ꓐꓳ ꓦ ꓥ ꓬꓲ ꓚꓳ ꓟ ꓮ ꓕꓽ ꓡ ꓚꓳ ꓐꓳ ꓦ꓿ ꓤ ꓦꓲ ꓟꓶ ꓔꓴ ꓡ ꓐꓳ ꓓꓳ ꓥ ꓬꓲ ꓪꓽ ꓤ ꓓꓰ ꓤ ꓟꓽ ꓔꓴ ꓡ ꓟ ꓡꓳ ꓟ ꓧꓪ ꓬꓰ ꓥ ꓐꓳ ꓦ꓿ ꓫꓵꓽ ꓑꓯ ꓢꓲ ꓥ ꓔꓯ ꓟ ꓟ ꓟꓽ ꓗꓲ ꓑꓯ ꓩꓴ ꓡ ꓥ꓿ ꓟ ꓟ ꓤ ꓡ ꓔ ꓕꓲ ꓡꓯ ꓗꓷ ꓟ ꓙꓳ ꓐ ꓬꓲ ꓦꓶ ꓥ꓿ ꓮ ꓞꓳ ꓡ ꓙꓳ ꓗꓴ ꓕ ꓢ ꓟ ꓠꓹ ꓗꓹ ꓔꓲ ꓗꓷ ꓠꓬꓲ꓿ ꓗꓪ ꓥ ꓮ ꓗꓴ ꓕ ꓢ ꓟ ꓬꓲ ꓟ ꓟꓳ ꓔꓲ ꓠꓬꓲ ꓡ ꓥ꓿ ꓮ ꓞꓳ ꓞꓲ ꓠꓬ ꓥꓪ ꓗꓪ ꓩ ꓡ ꓟꓬ ꓑꓲ ꓡꓬ ꓔꓲ ꓢꓳ ꓡꓳ ꓡ ꓦ ꓥ꓿ ꓑꓲ ꓡꓬ ꓔꓲ ꓢꓳ ꓡꓳ ꓡ ꓐꓯ ꓕ ꓡ ꓛꓳ ꓗꓪ ꓔ ꓚ ꓟꓳ ꓫꓵ ꓡꓰ ꓐꓯ ꓡ ꓛꓳ ꓗꓳ ꓟꓳ ꓢꓲ꓿ ꓮ ꓡꓳ ꓡꓰ ꓤ ꓠꓹ ꓢꓲ ꓠꓽ ꓘꓰ ꓘꓰ ꓔꓯ ꓩꓴ ꓡ ꓡꓰ ꓤ ꓐꓯ ꓥ ꓐꓯ ꓥ꓿ ꓮ ꓙꓬ ꓕꓯ ꓟ ꓕꓲ ꓓꓳ ꓕꓲ ꓘꓪ ꓐꓳ ꓦ ꓥ ꓡ ꓚꓲ ꓔ ꓡ ꓡ ꓐꓳ ꓦ꓿ ꓠꓯ ꓤ ꓠꓬ ꓐꓳ ꓦ ꓥ ꓔꓳ ꓠꓬ ꓙ ꓔꓳ ꓐꓯ ꓔ ꓡ ꓐꓳ ꓦ꓿ ꓮ ꓫꓵ ꓥ ꓟꓽ ꓢꓲ ꓐꓳ ꓦ ꓕꓲ ꓪꓽ ꓥ ꓕꓲ ꓤ ꓕꓲ ꓞꓲ ꓞꓲ ꓠꓽ ꓐꓳ ꓦ꓿ ꓠꓽ ꓐꓴ ꓟꓯꓼ ꓫꓵ ꓧꓪ ꓟꓽ ꓗꓴꓸ ꓐꓳ ꓦ ꓥ꓿ ꓤ ꓤ ꓟꓲ ꓐꓳ ꓦ ꓠꓽ ꓐꓴ ꓧꓪ ꓡ ꓪ ꓬ꓿ ꓮ ꓡꓳ ꓮ ꓕꓯ ꓑꓰ ꓗꓪ ꓢꓲ ꓪꓴꓽ ꓧꓶ꓿ ꓬꓲ ꓥꓳ ꓡꓰ ꓛꓳ ꓥ ꓢꓲ ꓔꓳ ꓔꓳ ꓠꓹ ꓠꓯꓸ ꓟꓽ ꓓ꓿ ꓛꓱ ꓛꓱ ꓠꓯꓸ ꓐꓳ ꓦ ꓥ ꓤ ꓤ ꓒꓬꓽ ꓕꓲ ꓤ ꓟ ꓬꓹ ꓫꓵꓽ ꓥ ꓢꓲ ꓐꓳ ꓦ꓿ ꓔꓯ ꓡ ꓗꓪ ꓬꓲ ꓫꓬꓼ ꓐꓳ ꓐꓳ ꓐꓯ ꓤ ꓪꓰ꓿ ꓮ ꓫꓵ ꓪ ꓡ ꓡꓰ꓿ ꓪ ꓟ ꓟ ꓒ ꓓ ꓟ ꓟꓲ ꓟ ꓡ ꓬꓰ ꓠꓽ꓿ ꓬꓰ ꓠꓽ ꓗꓹ ꓗꓹ ꓐꓯ ꓡꓰ ꓐꓳ ꓡ꓿ ꓬꓰ ꓫꓵ ꓐꓯ꓿ ꓮ ꓡꓳ ꓬꓲ ꓡ ꓐꓳ ꓡꓳ ꓠꓴ꓿ ꓮ ꓡꓳ ꓬꓲ ꓡ ꓐꓳ ꓓꓳ꓿ ꓑ ꓡ ꓟꓬ ꓜꓳ꓿ ꓐꓳ ꓩꓳ꓿ ꓮ ꓫꓵ ꓒ ꓡ ꓐꓳ ꓦ ꓡꓳ ꓕꓳ ꓡ ꓟ꓿ ꓟꓸ ꓟꓬꓱꓽ ꓟꓸ ꓡ ꓪꓴ-ꓢ ꓟꓸ ꓟꓬꓱꓽ꓿ ꓐꓳ ꓫꓪ ꓫꓪ ꓫꓪ꓿ ꓠꓴ ꓕꓳ ꓑꓰ ꓡ ꓟ ꓠꓴ ꓕꓳ ꓙꓳ ꓐꓳ ꓡꓳ ꓠꓴ ꓫꓵꓻ ꓫꓵ ꓥ ꓐꓳ ꓡꓳ ꓕꓲ ꓠꓯꓸ ꓟꓯꓼ ꓑꓰ ꓡ ꓟ꓿ ꓮ ꓡꓳ ꓪꓽ ꓢꓲ ꓬꓰ ꓡꓯ ꓧꓹ ꓟ ꓔꓯ ꓡ ꓬꓰ ꓚꓴ ꓗꓴ ꓡꓰ ꓐꓳ ꓗꓷ ꓘꓶ ꓡꓰ ꓐꓯ ꓡꓯ꓿ ꓐꓯ ꓐꓯ ꓖꓳ ꓐꓯ꓿ ꓠꓴ ꓮꓸ ꓫꓵ ꓙꓱꓽ ꓙ ꓕꓲ ꓠꓬꓲ ꓘꓶꓽ ꓛꓱꓽ ꓠꓬ ꓐꓳ ꓡ ꓔ ꓠꓴ ꓠꓽ ꓡꓰ ꓥ ꓟꓽ ꓢꓷꓸ ꓐꓳ ꓡ ꓕꓲ ꓞꓹ ꓠꓬ꓿ ꓪꓴ-ꓢ ꓡꓯ ꓙꓲ ꓐꓯ ꓡꓯ꓾ ꓪꓴ-ꓢ ꓟꓽ ꓙꓲ ꓫꓵꓽ ꓪꓴ ꓖꓳ ꓓꓳ ꓠꓽ ꓡꓯ ꓪꓴ-ꓢ꓿ ꓪꓴ-ꓢ ꓟꓽ ꓦꓲ ꓠꓬꓲ ꓗꓪ꓿ ꓫꓵꓻ ꓒꓬꓱ ꓐꓳ ꓦ ꓥ ꓕꓲ ꓫꓬꓹ ꓡ ꓫꓵꓻ ꓫꓵꓻ ꓟ ꓟꓲ ꓡ ꓔ ꓟ ꓡ ꓬꓲ ꓫꓵꓻ ꓫꓵꓻ ꓒꓬꓱ ꓐꓳ ꓦ꓿ ꓮ ꓫꓬ ꓤ ꓟ ꓬꓲ ꓗꓴ ꓔꓳ ꓐꓳ ꓦ ꓬꓲ ꓐꓯ ꓫꓵ ꓟ ꓬꓰ ꓥ꓿ ꓓꓰ ꓫꓬ ꓬꓲ ꓗꓴ ꓔꓳ ꓬꓲ ꓪꓳ ꓪꓴ ꓡꓰ ꓬꓲ ꓚ ꓟꓶ꓿ ꓮ ꓔꓳ ꓮ ꓔ ꓝꓲ ꓑꓱ ꓡ ꓐꓳ ꓦ ꓟꓲ ꓟꓲ ꓡ ꓐꓳ ꓦ ꓥ ꓕꓲ ꓕꓳ ꓧꓪ ꓔ ꓬꓰ ꓐꓳ ꓦ ꓒꓬꓱ ꓬꓲ ꓗ ꓗ꓿ ꓫꓵ ꓓꓻ ꓡ꓿ ꓤ ꓪꓴꓽ ꓧꓶ ꓬꓰ ꓪꓴꓸ ꓕꓲ ꓫꓬ ꓟ ꓟꓳ ꓟ ꓝꓲ ꓡ ꓡ꓿ ꓟꓳ ꓟ ꓮ ꓔꓯ ꓬꓰ ꓠꓴ ꓱ ꓟꓳ ꓠꓽ ꓐꓯ ꓘꓶ ꓱ ꓐꓯ ꓘꓶ ꓥꓪ ꓔꓯ ꓫꓵ ꓠꓬꓲ ꓟꓳ ꓬꓰ ꓟꓳ ꓥ ꓥꓪ ꓔꓯ ꓱ ꓪꓴ-ꓢ ꓬꓰ ꓟꓳ ꓗꓷ ꓡꓰ ꓬꓰ ꓟꓳ ꓠꓽ ꓐꓳ ꓠꓽ ꓪꓴ-ꓢ ꓟꓳ ꓪꓴ-ꓢ ꓟꓳ ꓙꓳ ꓥꓪ ꓮ ꓡꓲ ꓬꓰ ꓟꓽ ꓠ ꓠꓹ ꓟꓳ ꓔ ꓡ ꓮ ꓡ ꓖꓲ ꓗꓷ ꓡ ꓪꓴ-ꓢ ꓟꓳ ꓮ ꓔꓯ ꓬꓰ ꓠꓴ ꓪꓴ-ꓢ ꓔꓯ ꓪꓴ-ꓢ ꓮ ꓡ ꓖꓲ ꓗꓷ ꓡ ꓙꓲ ꓪꓳ ꓠꓽ꓿ ꓪꓴ-ꓢ ꓡꓰ ꓟꓲ ꓙꓲ ꓫꓬ ꓪꓰ ꓠꓴ ꓫꓬ꓿ ꓫꓵꓻ ꓪꓳ ꓠꓽ ꓪꓯ꓿ ꓫꓵꓻ ꓪꓳ ꓠꓽ꓿ ꓫꓵꓻ ꓒꓰ ꓠꓽ ꓠꓽ ꓐꓽ ꓪꓴ ꓠꓽ ꓔꓱꓹ ꓠꓬꓲ ꓠꓴ ꓟꓲ ꓮ ꓫꓬ ꓟꓲ ꓮ ꓫꓬ ꓪꓴ ꓮ ꓫꓬ ꓟꓲ ꓟꓽ ꓓꓳ ꓦ ꓪꓴ ꓔꓱꓹ ꓠꓬꓲ ꓠꓬꓲ꓿ ꓫꓵꓻ ꓪꓳ ꓠꓽ꓿ ꓠꓽ ꓡ ꓖꓬ ꓐꓯ ꓢꓪ ꓠꓽ ꓠꓬ꓿ ꓟꓽ ꓢꓯꓼ ꓬꓰ ꓡꓰ ꓔꓳ ꓬꓲ ꓔꓬ ꓟ꓿ ꓟꓽ ꓢꓯꓼ꓿ ꓕꓲ ꓜꓲꓽ ꓬꓰ ꓝꓲ ꓡ ꓓꓴ ꓬꓰ ꓕꓲ ꓫꓬ ꓟ ꓮ ꓠꓬꓲ ꓟ ꓔꓲ ꓟꓽ ꓒꓬꓱꓼ ꓡ꓿ ꓠꓬꓲ ꓟ ꓒꓳꓹ ꓡꓱꓼ ꓡ ꓟ ꓠꓬꓲ ꓟꓽ ꓓꓳ꓿ ꓠꓬꓲ ꓟ ꓘꓶꓽ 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 ꓡ ꓪ ꓠꓽ꓿ ꓮ ꓬꓲ ꓟꓶ ꓬꓲ ꓟꓶ ꓪ ꓠꓽ꓿ ꓮ ꓡꓲ ꓥ ꓦ ꓠꓴ ꓠꓯ ꓔꓯ ꓬꓰ ꓡꓲ ꓢ꓿ ꓦ ꓠꓴ ꓡꓰ ꓓꓴ ꓐꓯ ꓤ ꓟ ꓟꓬꓱꓽ ꓟ ꓖꓴ ꓡ ꓔꓳ ꓥ꓿ ꓮ ꓡꓲ ꓡꓲ ꓥ ꓮ ꓟꓲ ꓫꓵꓻ ꓟꓯꓼ ꓕꓳ ꓡ ꓬꓲ ꓐꓯ ꓪꓴ-ꓢ ꓥ ꓓꓳ꓿ ꓪꓴ-ꓢ ꓥ꓿ ꓬꓲ ꓮ ꓟꓳ ꓟ ꓐꓯ꓿ ꓝꓲ ꓬꓰ ꓪ ꓡꓰ ꓫꓵ꓿ ꓪ ꓬꓲ ꓪꓴ-ꓢ ꓥ ꓬꓲ ꓪꓴ-ꓢ ꓝꓲ ꓩ ꓡ ꓟ ꓥ꓿ ꓗꓪ ꓡꓳ ꓢꓴ ꓗꓴ ꓠꓴ ꓪꓰ ꓙꓰ ꓐꓯ ꓗꓪ ꓗꓪ ꓟꓴ ꓪꓴ꓿ ꓟꓴ ꓪꓴ꓿ ꓮ ꓡꓲ ꓥ ꓟ ꓢꓲ ꓓꓳ ꓫꓵ ꓐꓯ ꓤ꓿ ꓓꓳ ꓫꓵ ꓐꓯ ꓤ꓿ ꓮ ꓡꓲ ꓥ ꓦꓶ ꓠꓬ ꓟꓽ ꓫꓵ ꓠꓬ ꓔꓯ ꓪ ꓗꓪ ꓙꓰ ꓦꓶ ꓙꓰ ꓟꓽ ꓑꓶꓸ ꓠꓬꓲ ꓠꓴ ꓙꓰ ꓠꓬꓲ ꓫꓬ ꓮ ꓡꓲ ꓥ꓿ ꓬꓰ ꓟ ꓠꓽ ꓡꓰ ꓥ ꓦꓶ ꓬꓲ ꓙꓰ ꓗꓷ ꓙꓰ ꓪꓳ ꓪꓳ ꓮ ꓟ ꓦꓶ ꓮ ꓠꓴ ꓮ ꓡꓲ ꓥ ꓠꓴ ꓔꓲ ꓔꓳ ꓙ ꓪ ꓐ ꓡ ꓮ ꓡꓲ ꓥ ꓮ ꓡꓲ ꓡꓲ ꓙꓰ ꓟ ꓬꓲ ꓔ ꓖꓴ ꓠꓴ ꓢ꓿ ꓮ ꓢꓲ ꓦꓶ ꓙꓰ ꓟ ꓙꓰ ꓟꓽ ꓑꓶꓸ ꓦ ꓖꓴ ꓫꓵ ꓗꓪ ꓡ ꓪ ꓥ ꓠꓴ ꓥ ꓠꓴ ꓞꓲ ꓪ ꓡꓯ ꓡ ꓬꓲ ꓒꓬꓽ ꓫꓵ ꓤ ꓡꓰ ꓖꓴ ꓟꓽ ꓟꓽ ꓚꓰ ꓓꓰ ꓪ ꓠꓽ꓿ ꓫꓵꓽ ꓤ ꓖꓴ ꓪ꓿ ꓪ ꓫꓵꓽ ꓤ ꓖꓴ ꓡ꓿ ꓖꓳ ꓕꓲ ꓔꓯ ꓟ ꓙ ꓟꓽ ꓔꓴ ꓤ ꓬꓰ ꓕꓲ ꓬꓰ ꓠꓬꓲ ꓡ ꓕꓳ ꓬꓰ ꓗꓽ ꓤ ꓧꓪ ꓤ ꓠꓬꓲ ꓗꓽ ꓡꓰ ꓖꓳ꓿ ꓫꓵꓽ ꓤ ꓘꓶꓸ ꓟꓽ ꓔꓴ ꓠꓬꓲ ꓒꓴ ꓟ ꓡꓯ꓿ ꓮ ꓥꓪ ꓬꓰ ꓟꓽ ꓫꓵꓽ ꓤ ꓪꓯ꓿ ꓟꓽ ꓔꓴ ꓠꓬꓲ ꓟꓽ ꓔꓴ ꓮ ꓡꓲ ꓥ ꓘꓶ ꓡ ꓞꓳ ꓧꓪ ꓤ ꓥꓳ ꓐꓯ ꓬꓰ꓿ ꓮ ꓡꓲ ꓟ ꓢ ꓟꓶ ꓟꓬꓱꓽ ꓔꓯ ꓬꓰ ꓗꓽ ꓟꓽ ꓪ ꓧꓪ ꓜꓲꓽ ꓤ ꓟ ꓘꓶ ꓧꓪ ꓟꓲ ꓟꓲ ꓮ ꓡꓳ ꓑꓬ ꓟꓯꓻ ꓔꓳ ꓟꓯꓻ ꓗꓪ ꓬꓰ ꓡꓱ ꓤ ꓟꓽ ꓔꓳ ꓠꓯ ꓐꓰ ꓛꓳ ꓟꓶ ꓢꓶ ꓖꓪ ꓝꓳ ꓖꓪ ꓕꓲ ꓬꓰ ꓟꓽ ꓬꓰ ꓪ ꓠꓯ꓿ ꓟꓴ ꓟꓽ ꓓ ꓦ ꓢꓲ ꓑꓯꓸ ꓠꓯꓸ ꓤ ꓠꓬꓲ ꓕꓯ ꓤ ꓩꓴ ꓡ ꓟ ꓠꓴ ꓢꓯꓼ ꓬꓲ ꓔꓳ ꓬꓰ ꓐꓰ ꓬꓰ ꓟ꓿ ꓮ ꓡꓲ ꓥ ꓡꓳ꓿ ꓕꓯ ꓟ ꓕꓲ ꓫꓬꓹ ꓔꓯ ꓠꓬ ꓮ ꓞꓹ ꓕꓲ ꓔꓳ ꓟ ꓝꓲ ꓡ ꓬꓰ ꓙꓲ ꓪꓽ ꓟ ꓡꓰ ꓥ꓿ ꓮ ꓕꓲ ꓠꓬ ꓪ ꓠꓬ ꓢꓯꓼ ꓠꓬꓲ ꓙꓲ ꓠꓬ ꓪ ꓙꓲ ꓐꓯ ꓠꓬ ꓥ꓿ ꓕꓲ ꓔꓳ ꓠꓬ ꓔ ꓗꓴ ꓔꓲ ꓔ ꓗꓴ ꓔꓲ ꓑꓲ ꓡ ꓠꓬ꓿ ꓮ ꓡꓲ ꓙꓲ ꓪꓽ ꓥ꓿ ꓬꓲ ꓮ ꓬꓲ ꓡꓲ ꓙꓳ ꓦ ꓥ ꓠꓯꓼ ꓠꓯꓼ ꓧꓪ ꓞꓲ ꓡ ꓐꓯ ꓬꓲ ꓧꓪ ꓒ ꓡꓯ ꓪꓴꓸ ꓓꓵ ꓕꓱ ꓟ꓿ ꓮ ꓡ ꓔꓴ ꓗꓴꓸ ꓟꓬꓽ ꓙꓰ ꓑꓶꓸ ꓙꓰ ꓑꓶꓸ ꓦꓶ ꓙꓰ ꓪ ꓥ꓿ ꓬꓲ ꓪꓴꓽ ꓓꓰ ꓙꓽ ꓘꓶꓽ ꓠꓸ ꓠꓸ꓿ ꓐꓳ ꓡ ꓟ ꓟ ꓥ ꓠꓬꓲ ꓦꓳ ꓥ꓿ ꓪꓴꓸ ꓕꓲ ꓒꓯꓹ ꓐꓯ ꓦꓳ꓿ ꓙꓳ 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 ꓙꓳ꓿ ꓮ ꓙꓳ ꓙꓳ ꓙꓳ꓿ ꓙꓳ ꓙꓳ꓿ ꓮ ꓙꓳ ꓙꓳ ꓠꓬꓲ ꓮ ꓙꓳ ꓠꓬꓲ ꓡ ꓪ꓿ ꓕꓲ ꓕꓽ ꓟ ꓒꓬꓱꓽ ꓥꓪ ꓧꓪ ꓬꓲ ꓧꓪ ꓪꓽ ꓣꓱꓽ ꓠꓽ ꓕꓲ ꓟ ꓟ ꓕꓲ ꓫꓬ ꓥꓪ ꓪꓴꓽ ꓠꓽ꓿ ꓥꓪ ꓔꓱꓹ ꓠꓬꓲ ꓠꓬ ꓠꓴ ꓠꓬꓲ ꓟ ꓟ ꓬꓲ ꓪꓴꓽ ꓓꓵ ꓡ꓿ ꓮ ꓡꓲ ꓔꓳ ꓪ ꓠꓴ ꓪ ꓟ꓿ ꓥꓪ ꓠꓯ ꓬꓲ ꓡꓲ ꓡ꓿ ꓦ꓿ ꓦ꓿ ꓠꓴ ꓪ ꓟ ꓡꓲ ꓔꓳ ꓪ꓿ ꓒꓲ ꓟꓬ ꓪ ꓠꓽ ꓬꓲ ꓔꓯ ꓫꓬ ꓪ ꓠꓽ꓿ ꓮ ꓡꓲ ꓮ ꓫꓵ ꓧꓪ ꓡ ꓟ꓿ ꓥꓪ ꓔꓯ ꓗꓪ ꓥꓪ ꓒ ꓕꓳ ꓪ ꓡ꓿ ꓬꓲ ꓪꓽ ꓬꓲ ꓠꓬ ꓠꓽ ꓕꓲ ꓚꓳ ꓟ ꓔꓯ ꓟꓴꓽ ꓗꓪ ꓟꓲ ꓠꓯ ꓗꓰ ꓢꓴ ꓠꓽ ꓔꓯ ꓗꓰ ꓢꓴ ꓮꓽ ꓟ ꓥ ꓮꓽ ꓟ ꓥ ꓬꓲ ꓗꓰ ꓪ ꓡꓰ ꓕꓳ ꓪ ꓟ ꓥ ꓐꓳ ꓟ ꓐꓯ ꓟ ꓖꓶ ꓡ ꓠꓬꓲ ꓫꓵ ꓓꓳ ꓠꓽ ꓟ ꓫꓵ ꓤ ꓬꓰ꓿ ꓪꓽ ꓚꓬ ꓟ ꓔꓯ ꓥꓪ ꓬꓲ ꓮꓽ ꓓꓳ ꓑꓲ ꓡ ꓥ꓿ ꓬꓲ ꓠꓹ ꓟ ꓫꓵ ꓤ ꓥꓪ ꓙꓳ ꓐ ꓡꓰ ꓙꓳ ꓐ ꓡ ꓐ ꓡ꓿ ꓐ ꓡꓰ ꓐ ꓡꓰ ꓐ ꓡꓰ꓿ ꓙꓳ ꓤ ꓠꓬꓲ ꓐꓳ ꓐꓳ ꓛꓱꓽ ꓛꓱꓽ ꓙꓳ ꓛꓱꓽ ꓟ ꓙꓳ ꓠꓬꓲ ꓫꓵꓽ ꓐꓳ ꓛꓱꓽ ꓙꓳ ꓟ ꓫꓵꓽ ꓐꓳ꓿ ꓖꓶ ꓖꓶ ꓧꓳꓽ ꓔꓯ ꓠꓬꓲ ꓟ ꓥꓪ ꓐ ꓡ ꓗꓪ ꓝꓲ ꓠꓬ ꓒꓬꓱꓽ ꓑꓰꓹ ꓙꓳ ꓠꓬ ꓬꓰ ꓡ꓿ ꓥ ꓒ ꓗꓴ ꓟ ꓗꓴ ꓟ ꓒ ꓟ ꓡ ꓟ ꓬꓰ ꓠꓽ ꓐꓯ ꓙꓲ ꓟ ꓝꓲ ꓗꓹ ꓗꓹ ꓪ ꓐꓪ ꓡ꓿ ꓔꓯ ꓦꓲ ꓧꓹ ꓡꓰ ꓠꓬꓲ ꓔꓯ ꓧꓹ ꓡꓰ ꓣꓳ ꓟ ꓪ ꓡ ꓠꓽ꓿ ꓐꓳ ꓡꓰ ꓠꓽ ꓙꓳ ꓐꓯ ꓠꓬꓲ ꓙꓳ ꓟ ꓡꓰ ꓠꓽ ꓙꓳ ꓟ ꓡꓰ ꓠꓽ ꓠꓽ ꓘꓹ ꓡꓰ ꓠꓽ ꓥ ꓟ ꓘꓹ ꓡꓰ ꓠꓽ꓿ ꓮ ꓫꓵ ꓕꓲ ꓫꓵ ꓙꓳ ꓐꓳ ꓐꓳ ꓡꓳ ꓟ ꓟꓳ ꓚꓳ ꓡꓳ ꓬ꓿ ꓟ ꓟꓳ ꓚꓳ꓿ ꓮ ꓕꓲ ꓠꓬꓲ ꓬꓲ ꓠꓽ ꓡꓯ ꓔ ꓟ ꓥ ꓡ ꓥ ꓬꓰ ꓒ ꓡ ꓬꓰ ꓐꓲ ꓛꓲ ꓓꓴ ꓔ ꓪ ꓡ꓿ ꓳ ꓘꓰ ꓳ ꓘꓰ ꓳ ꓘꓰ꓿ ꓬꓰ ꓥ ꓬꓰ ꓙꓲ ꓐꓯ ꓬꓰ ꓥ꓿ ꓮ ꓠꓬꓲ ꓪ ꓡ ꓮ ꓕꓲ ꓢ ꓠꓬꓲ ꓐꓰ ꓠꓬꓲ ꓐꓰ ꓡ ꓓꓴ꓿ ꓢ ꓠꓬꓲ ꓪ꓿ ꓙꓳ ꓐ ꓡꓰ ꓠꓽ ꓐ ꓡꓰ ꓠꓽ ꓔꓲ꓿ ꓙꓲ ꓐ ꓙꓲ ꓐ ꓙꓲ ꓐ꓿ ꓡꓳ꓿ ꓟꓸ ꓒ ꓢꓲ ꓒꓳ ꓠꓽ ꓞꓳ ꓗꓴꓸ ꓐꓯ ꓡ ꓓꓻ ꓥꓳ ꓓꓳ꓿ ꓠꓽ ꓞꓳ ꓗꓴꓸ ꓐꓯ ꓡ ꓓꓻ ꓥꓳ ꓓꓳ꓿ ꓠꓴ ꓗꓴꓸ ꓓꓵ ꓝꓲꓸ ꓝꓲꓸ ꓐꓰ ꓫꓬꓹ ꓠꓲ ꓡ ꓐꓯ ꓡ꓿ ꓔꓯ ꓥꓪ ꓠꓬꓲ ꓟ ꓒ ꓗꓴꓸ ꓧꓶ ꓬꓰ ꓟ ꓫꓬꓹ ꓡꓰ ꓓꓴ ꓡ ꓞꓳ ꓗꓴꓸ ꓬꓰ ꓐꓯ ꓙꓰ ꓠꓬ꓿ ꓔꓯ ꓪ ꓡ ꓟ ꓠꓬ ꓔꓯ ꓠꓬ ꓜꓲꓽ ꓓꓻ ꓬꓰ ꓗꓴꓸ ꓓꓵ ꓕꓲ ꓪ ꓡ ꓟ ꓡꓳ ꓠꓴ ꓗꓴꓸ ꓛꓲ ꓠꓬ ꓡꓳ ꓥ꓿ ꓮ ꓢꓳ ꓗꓴꓸ ꓕꓽ ꓟ ꓔꓲ ꓪ ꓠꓬ꓿ ꓗꓴꓸ ꓔꓯ ꓜꓲꓽ ꓓꓻ ꓡ ꓗꓴꓸ ꓗꓷ ꓟ ꓟ ꓒꓱ ꓡꓯ ꓟ ꓚꓲ ꓪ ꓡꓯ꓿ ꓗꓴꓸ ꓗꓷ꓿ ꓗꓴꓸ ꓗꓷ ꓟ ꓟ ꓒꓱ ꓡꓯ ꓡ ꓞꓳ ꓗꓴꓸ ꓜꓽ ꓬꓰ ꓟ ꓢꓲ ꓡ ꓥꓳ꓿ ꓮ ꓡꓲ ꓥ ꓦꓶ ꓠꓬ ꓮ ꓢꓳ ꓗꓴꓸ ꓒ ꓜꓽ ꓬꓰ ꓙꓲ ꓗꓴ ꓫꓴ ꓥ ꓬꓰ ꓡꓰ꓿ ꓐꓯ ꓟ ꓠꓹ ꓐꓳ ꓥ ꓦꓶ ꓡ ꓞꓳ ꓔ ꓠꓬ ꓬꓲ ꓓꓽ ꓟ ꓝꓲ ꓠꓬ ꓬꓲ ꓪꓽ ꓡ꓿ ꓖꓳ ꓦ ꓡꓳ ꓠꓬꓲ ꓟ ꓗꓪ ꓮ ꓕꓽ ꓗꓹ ꓗꓹ ꓦ ꓡ ꓟ ꓡꓱ ꓡ ꓟ ꓟ ꓟ ꓔ ꓦ ꓟ ꓟ ꓔ ꓔ ꓠꓬꓲ ꓡꓰ ꓥ ꓦꓶ ꓗꓪ ꓫꓬ ꓟ ꓗꓷ ꓢ ꓕꓲ ꓗꓹ ꓕꓳ ꓐꓯ ꓠꓹ ꓦ ꓙꓲ ꓪꓽ ꓛꓲ ꓗꓪ ꓕꓲ ꓥ ꓬ ꓬ ꓬ ꓬ ꓠꓴ ꓗꓷ ꓟ ꓔ ꓗꓷ ꓬ ꓮ ꓙꓲ ꓟ ꓑꓳ ꓟ ꓗꓪ ꓙꓰ ꓕꓲ ꓛꓳ ꓟ ꓠꓬ ꓬꓲ ꓗꓪ ꓡ ꓠꓬꓲ ꓟ ꓓꓳ ꓬꓲ ꓪꓽ ꓔꓳ ꓪꓰ ꓙꓰ ꓪꓴ ꓟ ꓥ ꓡꓰ ꓔ ꓗꓷ ꓒꓯꓹ ꓡ ꓗꓪ ꓙꓰ ꓕꓲ ꓛꓳ ꓙꓰ ꓟ ꓥ ꓗꓷ ꓝꓲ ꓡꓰ ꓬꓲ ꓗꓹ ꓫꓵ ꓪꓰ ꓙꓰ ꓪꓴ ꓒꓯꓹ ꓡ ꓓꓳ ꓟ ꓟ ꓟ ꓡꓰ ꓡ ꓒꓯꓹ ꓡ ꓓꓳ ꓢꓲ ꓠꓬꓲ ꓟꓳ ꓠꓴ ꓖꓶ ꓡ꓿ ꓳ ꓞꓲ ꓟꓳ ꓠꓴ ꓖꓶ ꓟ ꓣꓳ ꓠꓬ ꓟꓴ ꓙꓳ ꓟꓴ ꓙꓳ ꓟꓴ ꓙꓳ꓿ ꓳ ꓠꓯ ꓔꓱꓹ ꓠꓬ ꓞꓳ ꓗꓪ ꓓꓻ ꓬꓲ ꓗꓹ ꓟ ꓓ꓿ ꓮ ꓙꓳ ꓟ ꓡꓰ ꓥ ꓬꓲ ꓪꓰ ꓙꓰ ꓝꓲ ꓒ ꓠꓹ ꓟ ꓠꓴ ꓮ ꓙꓳ ꓙꓳ ꓟ ꓟ ꓟ ꓟ ꓡꓰ ꓟ ꓙꓳ ꓪ꓿ ꓟꓲ ꓟꓲ ꓬꓰ ꓬꓰ ꓟꓸ ꓒ ꓡ ꓐꓯ ꓔꓲ ꓡ ꓫꓵ ꓐꓰ ꓛꓴꓽ ꓗꓪ ꓪꓰ ꓬꓰ ꓪ ꓠꓴ ꓟ ꓥ ꓔꓯ ꓔꓯ ꓬꓰ꓿ ꓬꓲ ꓡꓲ ꓗꓹ ꓪꓴꓸ ꓕꓲ ꓟ ꓦꓶ ꓥ ꓠꓯꓼ ꓡꓯꓼ ꓔꓳ ꓡ ꓐꓯ꓿ ꓗꓪ ꓐꓹ ꓐꓹ ꓪꓽ ꓔꓯ ꓙꓱ ꓥ꓿ ꓑꓰꓽ ꓟ ꓚꓳ ꓚ ꓟ ꓥ꓿ ꓤ ꓦꓶ ꓦꓲ ꓟꓴ ꓔꓴ ꓡ ꓪꓳ ꓗꓪ ꓥ꓿ ꓳ ꓮꓽ ꓢꓴ ꓐꓯ ꓬꓰ ꓫꓵꓽ ꓟꓯꓼ ꓙꓬ ꓫꓵꓽ ꓢꓴ ꓞꓳ ꓡ ꓥ꓿ ꓮꓽ ꓕꓳ ꓗꓴꓸ ꓚ ꓪ ꓙꓬ ꓥꓳ ꓐꓯ ꓬꓰ ꓐꓲ ꓛꓱꓽ ꓡꓱ ꓙꓳ ꓪ ꓥ ꓬꓰ ꓮꓽ ꓕꓳ ꓗꓴꓸ ꓫꓱꓸ ꓡꓰ ꓪ꓿ ꓫꓱꓸ ꓡꓰ ꓪ ꓐꓯ ꓬꓰ ꓟꓽ ꓜꓽ ꓪ꓿ ꓮꓽ ꓙꓳ ꓪ ꓠꓬꓲ ꓟꓯ ꓮꓽ ꓕꓳ ꓗꓴꓸ ꓟꓯ꓿ ꓪꓽ ꓙꓲ ꓔꓯ ꓡꓳ ꓒꓴ ꓬꓰ ꓡꓰ ꓥ ꓡ ꓕꓳ ꓗꓴꓸ ꓟꓯ ꓟꓽ ꓙꓬ ꓟꓽ ꓓ ꓥ꓿ ꓮ ꓟꓬꓱꓽ ꓟ ꓪ ꓠꓬꓲ ꓥ ꓶ꓿ ꓮ ꓡꓳ꓿ ꓡꓯ ꓗꓴ ꓔ ꓐꓹ ꓡ ꓕꓳ ꓔꓳ ꓡꓰ ꓮ ꓡꓳ ꓗꓷ ꓟꓲ ꓘꓰ ꓪ꓿ ꓪꓽ ꓙꓳ ꓗꓴꓸ ꓟꓬ ꓢꓲꓽ ꓧꓹ ꓥ ꓪꓽ ꓙꓲ ꓪꓽ ꓠꓬꓲ ꓔꓲ ꓪꓽ ꓬꓲ ꓔꓴ ꓗꓴ ꓫꓵꓽ ꓡ ꓗꓴ ꓗꓪ ꓬꓲ꓿ ꓮ ꓫꓵ ꓪ꓿ ꓮ ꓟ ꓡ ꓗꓴ ꓗꓪ ꓐꓹ ꓥ ꓗꓴ ꓗꓪ ꓐꓹ ꓥ꓿ ꓡ ꓕꓳ ꓗꓴꓸ ꓟꓲ ꓛꓲ ꓗꓹ ꓬꓰ ꓪ꓿ ꓮ ꓐꓹ ꓬꓲ ꓪꓽ ꓤ ꓒ ꓐꓯ ꓙ ꓦ ꓮ ꓡꓲ ꓡ ꓬꓰ ꓡ ꓡꓲ ꓡ ꓬꓰ ꓬꓲ ꓗꓪ ꓘꓹ ꓘꓹ ꓠꓽ ꓬꓲ ꓗꓪ ꓦ꓿ ꓮ ꓡꓲ ꓡ ꓡ ꓕꓳ ꓗꓴꓸ ꓡ ꓕꓳ ꓗꓪ ꓗꓷ ꓤ ꓟ ꓥꓪ ꓗꓴ ꓔ ꓪ ꓟ ꓟꓲ ꓟ ꓡ ꓪ ꓟ꓿ ꓢꓪ ꓓꓲ ꓘꓹ꓿ ꓢꓪ ꓓꓲ ꓘꓹ꓿ ꓮ ꓡꓲ ꓡ ꓠꓴ ꓮ ꓐꓳ ꓮ ꓐꓳ ꓡ ꓮ ꓐꓳ ꓥ꓿ ꓮ ꓗꓪ ꓗꓪ ꓠꓽ ꓟꓲ ꓔꓴ ꓟꓳ ꓟꓲ ꓟ ꓡ ꓪ ꓬꓲ꓿ ꓓꓲ ꓐꓳ ꓡ ꓐ ꓪ ꓢꓲ ꓔꓯ꓿ ꓔ ꓪꓽ ꓖꓳ ꓖꓴ ꓠꓬꓹ ꓕꓳ ꓡ ꓑꓲ ꓟ ꓡ ꓟ ꓥꓪ ꓐꓳ ꓦ꓿ ꓥꓪ ꓥꓪ ꓮ ꓟꓲ ꓫꓵ ꓟꓯ ꓥꓪ ꓮ ꓕꓳ ꓕꓳ ꓪ ꓗꓪ ꓙꓳ ꓡ ꓙꓳ꓿ ꓮ ꓔ ꓪ ꓓꓶꓽ ꓠ ꓐꓴ ꓐꓳ ꓦ ꓥ ꓬꓲ ꓪꓽ ꓤ ꓑꓲ ꓗꓷ ꓬꓰ ꓥꓪ ꓬꓰ꓿ ꓬꓲ ꓧꓪ ꓡꓰ ꓥꓪ ꓕꓲ ꓟ ꓖꓶ꓾ ꓬꓲ ꓧꓪ ꓡꓰ ꓥꓪ ꓡꓯꓼ ꓢꓴ ꓗꓪ ꓧꓪ ꓕꓲ ꓟ ꓖꓶ ꓬꓲ ꓧꓪ ꓡꓰ꓿ ꓬꓲ ꓧꓪ ꓡꓰ ꓥꓪ ꓟ ꓖꓶ꓿ ꓔꓯ ꓬꓲ ꓮ ꓫꓵ ꓥ꓿ ꓠꓽ ꓪ ꓕꓴ ꓗꓴ ꓐꓯ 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 ꓪ ꓕꓴ ꓗꓴ ꓠꓬ ꓬꓲ ꓟ ꓬꓰ ꓪ ꓔ ꓪ ꓔ ꓬꓲ ꓧꓪ ꓤ ꓘꓶ ꓡ ꓥ꓿ ꓮ ꓗꓷ ꓠꓬ ꓗꓷ ꓠꓬ ꓐꓬ ꓣꓳ ꓐꓳ ꓦ ꓥ ꓬꓰ ꓗꓷ ꓐꓬ꓿ ꓕꓲ ꓚꓳ ꓠꓬ ꓤ ꓟꓲ ꓢꓴ ꓚꓳ ꓪꓴꓸ ꓠꓬꓲ ꓫꓵꓽ ꓩꓴ ꓗꓴꓷꓼ ꓐꓳ ꓦ ꓥ꓿ ꓔꓲ ꓧꓪ ꓡꓳ ꓗꓷ ꓔ ꓡ꓾ ꓔꓲ ꓧꓪ ꓡꓳ ꓗꓷ ꓔ ꓡ꓿ ꓟꓽ ꓫꓵꓽ ꓤ ꓪ ꓐꓯ ꓢ ꓪ ꓡꓰ ꓧꓪ ꓪ ꓕꓳ ꓐꓳ ꓡꓰ ꓑꓳ ꓔ ꓡ ꓥ꓿ ꓟꓴ ꓟꓴ ꓥ ꓓꓳ ꓥ ꓓꓳ ꓬꓰ ꓪ ꓗꓪ ꓙꓳ ꓡꓰ ꓙꓳ ꓟ ꓔꓲ ꓜꓲꓽ ꓐꓳ ꓦ ꓥ꓿ ꓟꓲ ꓫꓵꓽ ꓔꓯ ꓩꓴ ꓡ ꓗꓪ ꓐꓳ ꓦ꓿ ꓮ ꓡꓲ ꓥ ꓬꓲ ꓗꓪ ꓟꓽ ꓫꓵꓽ ꓤ ꓥ꓿ ꓬꓲ ꓟꓬ ꓢꓴ ꓚꓳ ꓗꓪ ꓘꓶꓸ ꓘꓳ ꓘꓹ ꓐꓳ ꓡꓳ꓿ ꓟꓽ ꓫꓵꓽ ꓔꓯ ꓟꓴ ꓟꓲ ꓔꓯ ꓟ ꓐꓯ ꓫꓵꓽ ꓬꓰ ꓡ꓿ ꓖꓲ ꓟ ꓡꓰ ꓠꓯ ꓖꓲ ꓟ ꓡꓰ ꓖꓲ ꓟ ꓡꓰ꓿ ꓮ ꓐꓯ ꓘꓴ ꓠꓯ ꓖꓶ ꓡ ꓛꓳ ꓐꓳ ꓡꓳ ꓑꓲ ꓐꓳ ꓡꓳ꓿ ꓢꓲ ꓘꓶꓽ ꓞꓲ ꓟ ꓪ ꓬꓰ ꓡ꓿ ꓮ ꓕꓳ ꓗꓴ ꓡ ꓥ꓿ ꓠꓬꓲ ꓔ ꓠꓬꓲ ꓔ꓿ ꓔꓳ ꓐ ꓔꓬ ꓐ ꓔꓬ ꓙꓲ ꓡ ꓠꓬꓲ ꓔ ꓡ ꓐꓳ꓿ ꓥ ꓬꓰ ꓔ ꓠꓴ ꓗꓴ ꓜꓲ ꓠꓬꓲ ꓓꓳ ꓙꓳ ꓐꓳ ꓡ ꓥ꓿ ꓬꓰ ꓬꓰ ꓔꓴ ꓔꓯ ꓟ ꓥ꓿ ꓪꓴ-ꓢ ꓕꓳ ꓪ ꓐꓯ ꓠꓹ ꓪ ꓐꓯ ꓡ ꓕꓳ ꓫꓵꓽ ꓤ ꓟ ꓔ ꓐꓰ꓿ ꓖꓲ ꓐ ꓠ ꓖꓲ ꓐ ꓠ ꓐ ꓡꓰ ꓬꓰ꓿ ꓮ ꓡꓲ ꓗꓹ ꓐꓳ ꓡꓳ꓿ ꓡ ꓞꓳ ꓫꓵꓽ ꓤ ꓪ ꓐꓯ ꓟꓽ ꓧ ꓐꓳ ꓟ ꓟ꓿ ꓪ ꓬꓲ ꓧꓪ ꓬꓲ ꓜꓲꓽ ꓙꓽ ꓬꓲ ꓙꓽ ꓟ ꓟꓲ ꓐꓯ ꓪ ꓫꓵ꓿ ꓐꓽ ꓡꓰ ꓠꓽ ꓗꓹ ꓙꓳ ꓟ ꓠꓲ ꓟ ꓠꓬ ꓟ ꓠꓽ꓿ ꓮ ꓕꓲ ꓗꓹ ꓧꓪ ꓙꓽ ꓟ ꓟꓲ ꓟ ꓫꓴ ꓐꓳ ꓦ ꓥ꓿ ꓬꓲ ꓜꓲꓽ ꓟ ꓥꓳ ꓐꓯ ꓬꓰ ꓪꓴꓸ ꓬꓲ ꓛꓲ ꓗꓪ ꓪꓴꓸ ꓕꓲ ꓡ ꓥꓳ ꓡꓰ꓿ ꓬꓲ ꓜꓲꓽ ꓤ ꓐꓯ꓿ ꓬꓲ ꓐꓽ ꓡ ꓠꓴ ꓐꓽ ꓡ ꓐꓽ ꓡ ꓐꓽ ꓡ ꓐꓽ ꓡ꓿ ꓮ ꓟꓽ ꓦꓶ ꓟꓽ ꓬꓲ ꓘꓰꓻ ꓧꓪ ꓐꓳ ꓦ ꓥ꓿ ꓥꓳ ꓕꓲ ꓟ ꓐꓯ ꓬꓰ ꓡ ꓞꓳ ꓧꓪ ꓡ ꓜꓽ ꓡ ꓞꓳ ꓔꓽ ꓚꓰ ꓜꓽ꓿ ꓬꓲ ꓫꓵꓸ ꓠꓬꓲ ꓣꓱꓽ ꓤ ꓟ ꓘꓶꓸ ꓤ ꓟꓬ ꓟ ꓘꓶꓸ ꓜꓳꓽ ꓥꓳ ꓕꓲ꓿ ꓬꓲ ꓐꓹ ꓠꓽ ꓟ ꓠꓽ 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 ꓟ ꓠꓽ ꓛꓲ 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 ꓐꓹ꓿ ꓮ ꓡꓲ ꓡꓱꓸ ꓟ ꓡꓳ ꓡꓱꓸ ꓟ꓿ ꓥꓪ ꓡꓯꓸ ꓟꓽ ꓫꓵꓽ ꓤ ꓥꓳ ꓐꓯ꓿ ꓔꓲ ꓧꓪ ꓐ ꓡ ꓥꓳ ꓐꓯ ꓥꓪ ꓡꓳ ꓒꓬꓹ ꓜꓲꓽ ꓜꓲꓽ ꓔꓯ ꓡ ꓟ ꓪꓴꓽ꓿ ꓙꓳ ꓟꓴ ꓞꓶ ꓡꓳ ꓕꓽ ꓐꓳ ꓡ ꓜꓲꓽ ꓔꓯ ꓡ ꓟ ꓪꓴꓽ ꓟ꓿ ꓮ ꓡꓲ ꓗꓹ ꓔꓳ ꓠ ꓗꓹ ꓔꓳ ꓠ ꓗꓹ ꓔꓳ ꓗꓹ ꓔꓳ ꓗꓷ ꓗꓷ ꓗꓷ꓿ ꓮ ꓬꓲ ꓐꓯ ꓟ ꓦ ꓮ ꓫꓵ ꓙꓳ ꓮ ꓫꓵ ꓓꓴ ꓔꓯ ꓡ ꓫꓵ ꓠꓬ ꓐꓳ ꓦ ꓥ꓿ ꓕꓲ ꓟꓳ ꓐꓯ ꓬꓰ ꓕꓲ ꓗꓴ ꓬꓰ ꓡ ꓞꓳ ꓧꓪ ꓟ ꓜꓽ ꓟꓳ ꓐꓯ ꓬꓰ꓿ ꓕꓲ ꓪꓴ-ꓢ ꓕꓳ ꓡꓰ ꓕꓳ ꓡꓰ ꓟ ꓥꓳ ꓠꓬ ꓖꓳ ꓟ ꓡꓯꓸ ꓡꓯꓸ ꓙꓰ ꓥꓳ ꓐꓯ ꓠꓬ꓿ ꓮ ꓠꓲ ꓖꓳ ꓠꓽ ꓬꓰ ꓟ ꓠꓽ ꓙꓰ ꓠꓽ ꓬꓰ ꓠꓽ ꓮ ꓟ ꓠꓽ ꓙꓳ ꓕ ꓕꓲ ꓔꓳ ꓫꓬ ꓠꓽ ꓔꓳ ꓫꓬ ꓡꓯ ꓔꓳ ꓫꓬ꓿ ꓐꓲ ꓐꓲ ꓩꓴ ꓡ ꓠꓬꓲ ꓟꓳ ꓮ ꓫꓵ ꓙꓳ ꓫꓵ ꓒꓬꓱ꓿ ꓮ ꓕꓳ ꓐꓯ ꓬꓰ ꓠꓽ ꓠꓬꓲ ꓬꓰ ꓡ ꓞꓳ ꓧꓪ ꓟꓽ ꓜꓽ ꓬꓲ ꓡ ꓞꓳ ꓟꓽ ꓫꓵ ꓜꓽ ꓥ ꓡꓰ ꓕꓲ ꓕꓳ ꓟ ꓟ ꓠꓽ ꓠꓽ ꓥꓳ ꓐꓯ ꓬꓰ ꓔꓯ ꓡ ꓥꓳ ꓪ꓿ ꓮ ꓚꓲ ꓗꓪ ꓠꓽ ꓮ ꓚꓲ ꓗꓪ ꓠꓽ ꓗꓷ ꓗꓪ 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 ꓗꓷ ꓠꓽ ꓗꓹ ꓠꓽ ꓔꓯ ꓟ ꓠꓽ ꓙꓳ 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 ꓬꓲ ꓐꓲ ꓐꓲ ꓡꓯ꓿ ꓮ ꓓꓻ ꓪꓴꓽ ꓐꓳ ꓦ ꓬꓲ ꓐꓯ ꓠꓬ꓿ ꓮ ꓓꓻ ꓪꓴꓽ ꓐꓯ ꓥꓪ ꓕꓽ ꓫꓵ ꓤ ꓥ꓿ ꓬꓲ ꓔꓲ ꓧꓪ ꓐꓯ ꓥꓪ ꓗꓴ ꓡꓳ꓿ ꓮ ꓔꓲ ꓑꓳ ꓡ ꓠꓴ ꓐꓲ ꓛꓴ ꓗꓪ ꓐꓲ ꓛꓴ ꓟ ꓗꓪ ꓠꓴ ꓫꓬꓹ ꓡꓯ ꓔꓲ ꓑꓳ ꓡ ꓬꓰ꓿ ꓥꓪ ꓔꓲ ꓑꓳ ꓡ ꓬꓰ ꓐꓲ ꓛꓴ ꓗꓪ ꓠꓴ ꓒꓬꓱ ꓠꓬ ꓝꓲ ꓟꓳ ꓡꓳ ꓐꓳ ꓬꓲ ꓥ꓿ ꓠꓴ ꓕꓳ ꓟ ꓥ ꓕꓲ ꓡ ꓟ ꓓ ꓐꓳ ꓐ꓿ ꓥꓳ ꓥꓳ ꓥꓳ꓿ ꓬꓲ ꓚꓬꓹ ꓓꓻ ꓓꓴ ꓐꓲ ꓟ ꓙ ꓦ ꓥ ꓡꓰ ꓡꓰ ꓗꓹ ꓐꓯ ꓟ ꓐꓬ ꓐꓬ ꓐꓳ ꓦ ꓥ꓿ ꓔꓲ ꓕꓳ ꓟ ꓡ ꓪꓰ ꓕꓲ ꓒꓶ ꓐꓬ ꓫꓵꓽ ꓙꓳ ꓟ ꓥꓳ꓿ ꓠꓯꓸ ꓓꓻ ꓪꓰ ꓕꓳ ꓟ ꓐꓯ ꓗꓴ ꓜꓳ ꓥꓪ ꓔ ꓫꓵꓽ ꓥꓳ ꓡꓰ꓿ ꓥꓪ ꓪ ꓕꓳ ꓟ ꓥꓪ ꓟꓽ ꓫꓵꓽ ꓡ ꓪꓰ ꓥꓪ ꓟꓸ ꓟꓬꓱꓽ ꓟ ꓔꓲ ꓧꓪ ꓪ ꓟ ꓡ ꓪꓰ ꓬꓰ ꓡꓯ꓿ ꓥꓪ ꓙꓳ ꓥ ꓫꓵꓽ ꓡ ꓪ꓿ ꓮ ꓙꓲ ꓐꓳ ꓠꓽ ꓗꓳ ꓬꓲ ꓪ꓿ ꓐꓴ꓿ ꓤ ꓧꓪ ꓤ ꓐꓴ꓿ ꓬꓲ ꓪꓴꓸ ꓠꓬ ꓬꓲ ꓪꓴꓸ ꓟꓸ ꓢꓴ ꓟꓸ ꓒ ꓐꓴ ꓔꓯ ꓠꓬ ꓖꓳ ꓡꓱ ꓢꓰꓼ ꓗꓷ ꓟ ꓥꓳ꓿ ꓬꓰ-ꓢꓴ ꓐꓱ ꓫꓵꓻ ꓢꓴ ꓢꓯꓼ ꓟꓬ ꓔꓲ ꓖꓶ ꓢꓴ ꓟꓸ ꓒ ꓟꓬꓹ ꓙꓳ ꓗꓴ ꓟꓵꓽ ꓗꓪ ꓥ꓿ ꓗꓸ ꓠꓯꓸ ꓥꓪ ꓠꓴꓽ ꓠꓬ ꓗꓸ ꓠꓯꓸ ꓙꓲ ꓢꓴ ꓥꓳ꓿ ꓥꓪ ꓠꓴꓽ ꓟꓲ ꓕꓯ ꓗꓪ ꓥꓳ ꓐꓯ ꓠꓬ ꓬꓲ ꓮ ꓔꓯ ꓙꓲ ꓟꓸ ꓥꓳ ꓐꓯ ꓠꓬ ꓟꓸ ꓒ ꓖꓶ ꓗꓴ ꓞꓲ ꓟꓴ ꓛꓲ ꓒꓬꓽ ꓡꓱ ꓪꓴ ꓢꓲ ꓙꓲ ꓟꓸ ꓟꓽ ꓟꓸ ꓕꓱ ꓡꓱ ꓟꓽ ꓬꓰ ꓥꓳ ꓐꓯ ꓬꓲ ꓮ ꓟꓽ ꓠ ꓠꓹ ꓕꓲ ꓐꓯ ꓙꓳ꓿ ꓪ ꓐꓯ ꓕꓱ ꓟ ꓔꓯ ꓑ ꓙꓽ ꓑ ꓙꓽ ꓬꓲ ꓠꓬꓲ ꓟꓸ ꓒ ꓟ ꓠꓬ ꓐꓴ ꓞꓶ ꓒꓯꓼ ꓡꓰ ꓡꓱ ꓙꓲ ꓟꓸ ꓥꓳ ꓐꓯ ꓠꓬ ꓖꓳ ꓕꓱ ꓠꓬ ꓮ ꓬꓲ ꓟꓸ ꓒ ꓠꓬ ꓐꓴ ꓞꓶ ꓟꓴ ꓛꓲ ꓖꓪ ꓦꓲ ꓠꓬꓲ ꓖꓪ ꓡꓯ ꓪꓴꓽ ꓫꓸ ꓔꓳ ꓡꓯ ꓐꓴ ꓞꓶ ꓟꓴ ꓛꓲ ꓖꓪ ꓡꓯ ꓐꓯ ꓦꓲ ꓠꓬꓲ ꓕꓱ ꓡꓱ ꓖꓪ ꓫꓵ꓿ ꓟꓸ ꓒ ꓟ ꓠꓬ ꓢꓰꓼ ꓡ ꓟ ꓔꓯ ꓖꓶ ꓕꓲ ꓐꓬ ꓙꓳ ꓙꓳ ꓬꓲ ꓠꓬ ꓐꓴ ꓞꓶ ꓟꓴ ꓛꓲ ꓡꓱ ꓐꓴ ꓢꓲ ꓙꓬ ꓠꓬ ꓮ ꓘꓶ ꓫꓸ ꓔꓳ ꓣꓳ ꓫꓵ꓿ ꓗꓪ ꓛꓲ ꓠꓬ ꓘꓹ ꓡ ꓗꓳ ꓟꓵꓽ ꓗꓪ ꓛꓲ ꓠꓬ ꓥ ꓬꓲ ꓘꓹ ꓡ ꓗꓳ ꓠꓬ ꓐꓴ ꓞꓶ ꓖꓪ ꓢꓲ ꓦꓴ ꓠꓬꓹ ꓔꓬ ꓟꓸ ꓒ ꓠꓬ ꓐꓴ ꓞꓶ ꓡꓱ ꓐꓴ ꓢꓲ ꓕꓱ ꓡꓱ ꓙꓲ ꓗꓷ ꓠꓬ ꓖꓪ ꓟꓳꓻ ꓡꓯꓽ ꓘꓳ ꓠꓬ ꓟꓸ ꓒ ꓟ ꓮ ꓘꓶ ꓫꓸ ꓔꓳ ꓣꓳ ꓥ꓿ ꓔꓲ ꓫꓵꓽ ꓖꓶ ꓙꓳ ꓦꓴ ꓟ ꓔꓲ ꓫꓵꓽ ꓖꓶ ꓔꓳꓹ ꓜꓳꓽ ꓠꓬ ꓥ꓿ ꓥꓪ ꓠꓴꓽ ꓠꓬ ꓟꓽ ꓥ꓿ ꓗꓸ ꓠꓯꓸ ꓥꓪ ꓐꓯ ꓥꓪ ꓠꓴꓽ ꓪꓽ ꓝꓲ ꓞꓲꓼ ꓖꓳ ꓡꓱ ꓟꓸ ꓠꓬ ꓬꓲ ꓠꓬꓲꓸ ꓠꓬꓲ ꓥꓳ ꓐꓯ ꓥꓪ ꓐꓯ ꓠꓬ ꓠꓬꓲꓸ ꓠꓬꓲ ꓗꓪ ꓛꓲ ꓥꓪ ꓐꓯ ꓥꓪ ꓠꓴꓽ ꓡꓰ ꓟꓸ ꓢꓲ ꓟꓸ ꓒ ꓒꓬꓱꓼ ꓡ ꓟ ꓬꓲ ꓦꓬꓼ ꓗꓴ ꓙꓳ꓿ ꓮꓽ ꓙꓵ ꓠꓬ ꓒꓱ ꓕꓲ ꓚꓳꓽ ꓟ ꓥ ꓦ ꓡꓱ ꓡ ꓢꓴ ꓠꓬ ꓥꓪ ꓚꓳ ꓔꓳ ꓚꓱ ꓕꓱ ꓡꓱ ꓙꓳ꓿ ꓬꓲ ꓟꓸ ꓒ ꓖꓶ ꓮꓽ ꓟꓬꓹ ꓙꓳ ꓟ ꓑꓶꓸ ꓓꓴ ꓥꓪ ꓠꓬ ꓕꓯ ꓞꓲ ꓟꓵꓽ ꓗꓪ ꓑꓲ ꓡ ꓟ ꓥꓪ 20 ꓘꓳꓼ ꓙꓳ ꓪ꓿ ꓘꓶꓽ ꓟꓵꓽ ꓗꓪ ꓙꓰ ꓐꓯ ꓖꓶ ꓥꓪ ꓙꓰ ꓥꓳ꓿ ꓮꓸ ꓫꓵ ꓟꓵꓽ ꓗꓪ ꓙꓰ ꓐꓯ ꓖꓶ ꓙꓰ ꓥꓳ꓿ ꓫꓵꓽ ꓤ ꓧꓪ ꓤ ꓐꓴ ꓕꓱ ꓟ ꓠꓬ ꓝꓲꓸ ꓢꓲꓽ ꓒꓬꓱꓼ ꓡ ꓟ ꓔꓯ ꓐꓬꓱꓽ ꓕꓲ ꓟ ꓥ꓿ ꓠꓬꓲꓸ ꓠꓬꓲꓸ ꓤ ꓡꓰ ꓕꓱ ꓡꓱ ꓐꓯ ꓟ ꓥꓳ ꓥ꓿ ꓮꓽ ꓟꓬꓹ ꓗꓴ ꓟꓸ ꓗꓷ ꓟ ꓗꓪ ꓘꓹ ꓡ ꓗꓴꓸ ꓕꓱ ꓟ ꓠꓬꓲꓸ ꓠꓬꓲ ꓟꓴꓽ ꓗꓪ ꓕꓯꓽ ꓢꓲ ꓗꓪ ꓙꓰ ꓢꓴ ꓞꓳ ꓤ ꓠꓬ ꓬꓲ ꓔꓴ ꓣꓳ ꓕꓱ ꓡꓱ ꓙꓰ ꓡ ꓥꓳ ꓐꓰ ꓥꓪ ꓘꓶꓸ ꓙꓲˍ ꓡꓳ꓿ ꓥ ꓕꓱ ꓟ ꓠꓬ ꓝꓲꓸ ꓢꓲꓽ ꓒꓬꓱꓼ ꓗꓷ ꓟ ꓔꓯ ꓐꓬꓱꓽ ꓕꓲ ꓟ ꓥꓳ ꓐꓰ ꓠꓽ ꓔꓯ ꓒꓬꓹ ꓬꓲ ꓖꓶ ꓠꓲꓹ ꓫꓵˍ ꓡꓳ꓿